ꯑꯉꯥꯡꯁꯦ ꯉꯁꯥꯏ ꯂꯣꯏ ꯊꯠꯂꯦꯕ꯫ ꯃꯁꯤꯗ ꯑꯩꯈꯣꯏꯅ ꯍꯥꯏꯁꯦ ꯁꯤꯒꯤ ꯀꯥꯡꯕꯨꯁꯦ ꯃꯈꯥꯗ ꯃꯣꯏꯅ ꯁꯝꯅ ꯁꯤꯒꯤ ꯀꯥꯡꯕꯨ ꯃꯤ ꯊꯠꯂꯨ, ꯃꯤ ꯊꯠꯂꯨ ꯍꯥꯏꯕꯅꯦ꯫ ꯊꯠꯂꯨ ꯍꯥꯏꯕ, ꯊꯠꯀꯦ ꯍꯥꯏꯔꯒ ꯊꯠꯂꯝꯗꯕ ꯋꯥꯅꯤ꯫ A few moments later. ꯑꯗꯨ ꯌꯥꯔꯣꯏꯌꯦ꯫ ꯉꯥꯏꯈꯣ, ꯉꯥꯏꯈꯣ, ꯈ꯭ꯋꯥꯡꯗ ꯄꯥꯏꯅꯣ꯫ ꯈ꯭ꯋꯥꯡꯗ ꯄꯥꯏꯅꯣ ꯍꯥꯏꯕ꯫ ꯄꯣꯡ ꯑꯃ ꯂꯝ ꯂꯥꯞꯄꯤ꯫ ꯍꯦꯔꯣ꯫ ꯍꯩꯔꯣꯛ ꯃꯊꯛꯇ ꯈꯨꯠ ꯊꯣꯛꯅꯕ ꯌꯥꯎꯕ꯭ꯔꯣ? ꯌꯥꯎꯋꯦ, ꯌꯥꯎꯋꯦ꯫ ꯈꯨꯜ ꯉꯥꯛꯄ ꯑꯅꯤ ꯁꯣꯛꯑꯦ ꯍꯥꯏꯅꯦ, ꯀꯨꯀꯤꯒꯤꯔꯣ? ꯅꯠꯇꯦ, ꯃꯩꯇꯩ ꯑꯃꯈꯛꯇꯅꯤꯗ꯫ ꯄꯤꯄꯥꯛꯅ ꯍꯦꯛ, ꯌꯨꯅ ꯍꯦꯛ ꯑꯃꯗꯤ ꯁꯣꯛꯑꯦ꯫ ꯑꯣ, ꯍꯣꯏ, ꯍꯣꯏ꯫ ꯑꯣ, ꯐꯔꯦ, ꯐꯔꯦ꯫